ꓠꓲꓹ ꓠꓯꓹ ꓟ ꓬꓲꓼ ꓤ ꓠꓬꓲ ꓤ ꓐꓴ꓾ ꓕꓱ ꓕꓲ ꓠꓽ ꓟ ꓠꓬ ꓞꓲ ꓗꓴ ꓠꓽ ꓟ ꓢꓲ ꓒꓽ ꓦꓬꓼ ꓠꓬꓲ ꓥ ꓡꓳ꓿ ꓢꓲ ꓒꓽ ꓬꓰ-ꓢꓴ ꓠꓬ ꓬꓲ ꓠꓬ ꓟꓴꓽ ꓗꓪ ꓗꓪ ꓟ ꓫꓬꓼ ꓟꓬ ꓑ ꓑ ꓥ ꓟ ꓣꓳ ꓔꓯ ꓐꓯ ꓟꓴ ꓖꓶ ꓡ ꓡꓳ꓿ ꓬꓲꓼ ꓤ ꓠꓬꓲ ꓤ ꓐꓴ꓾ ꓣꓳ ꓧꓪꓽ ꓖꓳ ꓓꓱ ꓔꓯ ꓫꓬꓼ ꓟꓬ ꓝꓸ ꓖꓶˍ ꓟ ꓣꓳ ꓧꓪꓽ ꓖꓳ ꓓꓱ ꓫꓸ ꓓꓻ ꓠꓹ ꓟ ꓐꓱ ꓶ꓾ ꓣꓳ ꓧꓪꓽ ꓖꓳ ꓓꓱ ꓕꓱ ꓕꓲ ꓒꓳꓹ ꓟ ꓙꓲ ꓘꓴ ꓡ ꓘꓴ ꓠꓹ ꓟ ꓐꓱ ꓶ ꓫꓬꓼ ꓪꓽ ꓖꓶ ꓔꓬ ꓟ ꓠꓬ ꓣꓳ ꓜꓽ ꓔꓬ ꓟ ꓜꓽ ꓥ ꓡꓳ꓿ ꓣꓳ ꓜꓽ ꓔꓬ ꓟ ꓜꓽ ꓫꓵꓽ ꓓꓳ ꓫꓵꓽ ꓮ ꓡꓲ ꓥ ꓠꓬ ꓣꓳ ꓧꓪꓽ ꓖꓳ ꓓꓱ ꓥ ꓟꓲ ꓖꓳ ꓡꓱ ꓗꓷ ꓡꓰˍ ꓡꓳ꓿ ꓫꓬꓼ ꓪꓽ ꓟꓶ ꓫꓵꓽ ꓜꓽ ꓠꓬ ꓣꓳ ꓖꓳ ꓓꓱ ꓠꓬ ꓫꓬꓼ ꓪꓽ ꓙꓳ ꓡ ꓡꓳ꓿ ꓕꓱ ꓟ ꓡꓰ ꓐꓰ ꓣꓳ ꓮꓸ ꓫꓵ ꓜꓽ ꓠꓬ ꓮꓸ ꓫꓵ ꓣꓳ ꓧꓪꓽ ꓖꓳ ꓓꓱ ꓗꓪ ꓕꓱ ꓡꓱ ꓐꓰ ꓬꓲ ꓫꓬꓼ ꓕꓱ ꓡꓱ ꓐꓰ ꓙꓳ ꓡ ꓟ ꓥ ꓡꓳ꓿ ꓕꓱ ꓟ ꓠꓬ ꓣꓳ ꓠꓬ ꓜꓽ ꓓꓴ ꓗꓪ ꓐꓰ ꓫꓸ ꓔꓬ ꓟ ꓥ ꓡꓳ꓿ ꓖꓳ ꓡꓱ ꓐꓯ ꓥ ꓟꓲ ꓣꓳ ꓧꓪꓽ ꓖꓳ ꓓꓱ ꓕꓱ ꓕꓲ ꓒꓳꓹ ꓔꓯ ꓫꓬꓼ ꓪꓽ ꓖꓶ ꓔꓬ ꓟ ꓙꓲ ꓘꓴ ꓡ ꓘꓴ ꓝꓲˍ ꓟ ꓬꓲ ꓟꓶꓽ ꓟ ꓜꓲ ꓓꓰ ꓡꓰˍ ꓟ ꓠꓬ ꓣꓳ ꓦ ꓥ ꓡꓳ꓿ ꓣꓳ ꓦ ꓗꓪ ꓐꓰ ꓣꓳ ꓠꓬ ꓙꓲ ꓘꓴ ꓡ ꓘꓴ ꓔꓬ ꓟ ꓥ ꓡꓳ꓿ ꓖꓳ ꓡꓱ ꓠꓬꓲ ꓧꓪꓽ ꓖꓳ ꓓꓱ ꓕꓲ ꓒꓳꓹ ꓗꓪ ꓜꓽ ꓓꓴ ꓓꓳ ꓓꓴ ꓜꓽ ꓓꓴˍ ꓟ ꓡꓰ ꓐꓰ ꓣꓳ ꓦ ꓕꓲ ꓒꓳꓹ ꓗꓪ ꓥ ꓟꓲ ꓫꓬꓼ ꓪꓽ ꓙꓳ ꓠꓹ ꓟ ꓬꓳ ꓚꓰꓽˍ ꓡꓳ꓿ ꓣꓳ ꓦ ꓫꓬꓼ ꓪꓽ ꓠꓬ ꓒ ꓬꓰ-ꓢꓴ ꓥ ꓡꓳ꓿ ꓣꓳ ꓦ ꓑ ꓑ ꓠꓬ ꓢꓲ ꓒ ꓬꓰ-ꓢꓴ ꓥ ꓡꓳ꓿ ꓣꓳ ꓦ ꓜꓽ ꓜꓽ ꓓꓴ ꓠꓬ ꓢꓲ ꓒ ꓬꓰ-ꓢꓴ ꓡꓰ ꓥ ꓡꓳ꓿ ꓖꓳ ꓡꓱ ꓠꓬꓲ ꓢꓲ ꓒ ꓬꓰ-ꓢꓴ ꓠꓬ ꓬꓲ ꓠꓬ ꓟꓴꓽ ꓗꓪ ꓗꓪ ꓐꓰ ꓬꓯꓼ ꓡ ꓟ ꓫꓬꓼ ꓟꓬ ꓑ ꓑ ꓐꓰ ꓐꓯ ꓕꓯ ꓬꓲ ꓠꓬ ꓔꓯ ꓐꓬꓱꓽ ꓕꓱ ꓡꓱ ꓐꓰ ꓕꓲ ꓟ ꓐꓯ ꓢꓲ ꓠꓬꓲ ꓬꓲ ꓔꓬ ꓟ ꓟꓽ ꓥ ꓥ ꓐꓰ ꓚꓵ ꓚꓵ ꓬꓲ ꓠꓬ ꓜꓽ ꓓꓴ ꓥ ꓬꓲ ꓠꓬ ꓓꓳ ꓓꓴ ꓥ ꓐꓯ ꓟ ꓣꓳ ꓔꓯ ꓐꓯ ꓟꓴ ꓖꓶ ꓡ ꓔꓬ ꓡꓳ꓿ ꓖꓳ ꓡꓱ ꓠꓬꓲ ꓣꓳ ꓗ-ꓕꓳ-ꓡꓲ ꓘꓴ ꓜꓲ ꓞꓳ ꓗꓪ ꓟꓲ ꓢ ꓔꓲ ꓟ ꓗꓪ ꓢꓲ ꓒ ꓬꓰ-ꓢꓴ ꓬꓲ ꓫꓵꓽ ꓬꓲ ꓧꓪꓽ ꓜꓽˍ ꓟ ꓠꓬ ꓣꓳ ꓢꓲ ꓒ ꓬꓰ-ꓢꓴ ꓐꓰ ꓕꓲ ꓠꓲꓹ ꓕꓲ ꓪꓽ ꓗꓷ ꓡꓰ ꓟ ꓥ ꓐꓷ꓿ ꓣꓳ ꓦ ꓠꓬ ꓢꓲ ꓒ ꓬꓰ-ꓢꓴ ꓦ ꓐꓰ ꓢꓲ ꓒ ꓬꓰ-ꓢꓴ ꓬꓲ ꓫꓵꓽ ꓬꓲ ꓧꓪꓽ ꓐꓰ ꓕꓲ ꓡꓰ ꓕꓲ ꓞꓳꓹ ꓑꓯꓼ ꓡꓰˍ ꓟ ꓬꓲ ꓙꓰ ꓕꓲ ꓙꓰ ꓥ ꓡꓳ꓿ ꓖꓳ ꓡꓱ ꓠꓬꓲ ꓢꓲ ꓒ ꓬꓰ-ꓢꓴ ꓠꓬ ꓣꓳ ꓐꓱ ꓶ ꓫꓬꓼ ꓟꓬ ꓥꓳ꓿ ꓬꓲꓼ ꓤ ꓠꓬꓲ ꓤ ꓐꓴ꓾ ꓠꓬꓲꓸ ꓠꓬꓲ ꓟꓸ ꓟꓬꓱꓽ ꓗꓪ ꓐꓰ ꓣꓳ ꓔꓯ ꓟꓳꓸ ꓖꓶ ꓡ ꓔꓬ ꓟ ꓠꓬ ꓣꓳ ꓪꓴꓽ ꓧꓶˍ ꓕꓯ ꓣꓳ ꓫꓬꓼ ꓐꓽˍ ꓕꓯ ꓠꓱꓸ ꓐꓽ ꓗꓪ ꓜꓽ ꓓꓴ ꓓꓳ ꓓꓴ ꓢꓲ ꓟꓽ ꓞꓲ ꓪꓴ-ꓢ ꓢꓲ ꓒ ꓬꓰ-ꓢꓴ ꓔꓯ ꓧꓪ ꓠꓹ ꓟ ꓣꓳ ꓔꓯ ꓐꓯ ꓟꓴ ꓖꓶ ꓡ ꓡꓳ꓿ ꓣꓳ ꓦ ꓪꓴꓽ ꓧꓶˍ ꓕꓯ ꓣꓳ ꓧꓪꓽ ꓖꓳ ꓓꓱ ꓠꓬ ꓘꓶꓸ ꓪꓴꓽ ꓧꓶˍ ꓡꓳ꓿ ꓣꓳ ꓠꓲꓹ ꓟ ꓪꓴꓽ ꓧꓶˍ ꓕꓯ ꓣꓳ ꓧꓪꓽ ꓖꓳ ꓓꓱ ꓠꓬ ꓡꓱꓸ ꓙꓰˍ ꓡꓳ꓿ ꓬꓲꓼ ꓟꓶ ꓡꓰˍ ꓡꓳ꓿ ꓖꓳ ꓡꓱ ꓠꓬꓲ ꓣꓳ ꓠꓬ ꓣꓳ ꓪꓴꓽ ꓧꓶˍ ꓟ ꓑꓶꓸ ꓓꓴ ꓠꓱꓸ ꓐꓯꓼ ꓕꓲ ꓫꓵꓽ ꓫꓵꓽ ꓕꓱ ꓡꓱ ꓐꓰ ꓬꓰˍ ꓟ ꓣꓳ ꓪꓴꓽ ꓧꓶˍ ꓟ ꓠꓽ ꓡꓰ ꓠꓹ ꓟ ꓐꓱ ꓶ ꓠꓱꓸ ꓐꓯꓼ ꓗꓪ ꓕꓱ ꓡꓱ ꓐꓰ ꓬꓰˍ ꓡꓳ꓿ ꓖꓳ ꓡꓱ ꓐꓯ ꓥ ꓟꓲ ꓣꓳ ꓢꓷꓸ ꓠ ꓔ ꓟ ꓠꓬ ꓣꓳ ꓔꓯ ꓚꓵ ꓚꓵ ꓪꓴꓽ ꓧꓶ ꓡꓰ ꓝꓲˍ ꓟ ꓠꓬ ꓣꓳ ꓝꓴꓲ ꓥ ꓡꓳ꓿ ꓣꓳ ꓝꓴꓲ ꓕꓱ ꓟ ꓡꓲꓹ ꓗꓷ ꓐ ꓡ ꓠꓹ ꓟ ꓐꓱ ꓶ ꓢꓲ ꓒꓽ ꓬꓰ-ꓢꓴ ꓡꓰ ꓣꓳ ꓔꓯ ꓬꓰ ꓙ ꓖꓶ ꓐ ꓡ ꓟ ꓥ ꓡꓳ꓿ ꓬꓲꓼ ꓤ ꓠꓬꓲ ꓤ ꓐꓴ ꓣꓳ ꓢꓲ ꓒꓽ ꓬꓰ-ꓢꓴ ꓥ ꓟ ꓫꓬꓼ ꓠꓬ ꓑ ꓑ ꓥ ꓟ ꓢꓲ ꓒꓽ ꓬꓰ-ꓢꓴ ꓔꓯ ꓮ ꓕꓯˍ ꓟꓲ ꓪꓳꓼ ꓔ ꓢꓲ ꓬꓲ ꓫꓵꓽ ꓬꓲ ꓧꓪꓽ ꓕꓯ ꓜꓽ ꓢꓲ ꓠꓬꓲ ꓞꓳ ꓙꓳˍ ꓥꓳ ꓐꓯ ꓠꓬ ꓣꓳ ꓠꓬ ꓮ ꓕꓯ ꓥ ꓟꓲ ꓫꓬꓼ ꓙꓳ ꓪꓽ ꓠꓬꓲ ꓪꓴꓽ ꓧꓶˍ ꓟ ꓟꓽ ꓙꓳ ꓙꓳ ꓐꓰ ꓟꓴꓽ ꓗꓪ ꓗꓪ ꓟ ꓙꓱ ꓒ ꓡꓰ ꓐꓰ ꓙꓱ ꓓꓴ ꓘꓪ ꓟ ꓣꓳ ꓛꓲ ꓔꓶˍ ꓥ ꓟꓲ ꓟꓽ ꓪꓴꓽ ꓧꓶ ꓟ ꓣꓳ ꓛꓲ ꓕꓱ ꓡꓱ ꓐꓰ ꓟꓶ ꓥꓳ ꓐꓰ ꓢꓲꓽ ꓛꓬ ꓕꓳ ꓶ ꓗꓪ ꓐꓯ ꓔ ꓡꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓥ ꓟ ꓫꓬꓼ ꓠꓬ ꓑ ꓑ ꓔꓯ ꓪꓳꓼ ꓢꓲ ꓠꓬꓲ ꓕꓲ ꓠꓬꓲ ꓕꓲ ꓠꓬꓲ ꓣꓳ ꓞꓳ ꓙꓳ ꓙꓲ ꓡꓯ ꓣꓳ ꓬꓰˍ ꓟ ꓗꓪ ꓓꓵꓽ ꓙˍ ꓟ ꓗꓪ ꓮꓽ ꓙꓵ ꓗꓪ ꓢꓲ ꓒꓽ ꓬꓰ-ꓢꓴ ꓔꓯ ꓓꓵꓽ ꓙꓽ ꓢꓲ ꓠꓬꓲ ꓞꓳ ꓙꓳˍ ꓥꓳ ꓐꓯ ꓠꓬ ꓠꓬꓲ ꓠꓬꓲ ꓠꓴ ꓥꓪ ꓐꓱ ꓶ ꓪꓴꓽ ꓧꓶˍ ꓟ ꓟꓽ ꓙꓳ꓿ ꓧꓪꓽ ꓗꓳ ꓡꓱ ꓕꓲ ꓒꓳꓹ ꓗꓪ ꓫꓬꓼ ꓐꓽˍ ꓟ ꓙꓳˍ ꓥ ꓟꓲ ꓦ ꓕꓲ ꓒꓳꓹ ꓗꓪ ꓫꓬꓼ ꓚꓴ ꓓꓻˍ ꓟ ꓑꓶꓸ ꓓꓴ ꓣꓳ ꓠꓬ ꓮꓸ ꓫꓵ ꓔꓯ ꓥ ꓟꓲ ꓙꓽ ꓙꓰ ꓘꓴ ꓡ ꓥꓳ꓿ ꓗꓳ ꓡꓱ ꓠꓬꓲ ꓤ ꓠꓬꓲ ꓤ ꓐꓴ ꓮꓽ ꓙꓵ ꓢꓴ ꓫꓬꓼ ꓚꓱ ꓙꓰ ꓡꓯ ꓢꓸ ꓟꓳ ꓪ꓿